ꓧꓪ ꓧꓪ ꓠꓬꓲ ꓠꓬꓲ ꓢꓲ ꓛꓬ ꓕꓳ ꓶ ꓗꓪ ꓟ ꓟꓷꓽ ꓠꓷꓹ ꓝꓸ ꓒ ꓐꓴ ꓙꓴ ꓔꓯ ꓐꓯ ꓟꓴ ꓗꓷ ꓟ ꓙꓴ ꓗꓪ ꓟꓷꓽ ꓠꓷꓹ ꓝꓸ ꓒ ꓬꓲ-ꓡꓲ-ꓬ ꓟ ꓟꓲ ꓔꓯ ꓐꓯ ꓟꓴ ꓗꓷ ꓩꓴ ꓡ ꓥꓳ꓿ ꓟꓷꓽ ꓠꓷꓹ ꓝꓸ ꓒ ꓬꓲ-ꓡꓲ-ꓬ ꓬꓰ ꓠꓬꓲ ꓕꓯ ꓥꓶ ꓗꓪ ꓟꓶ ꓦ ꓟꓽ ꓦ ꓟ ꓮꓽ ꓟꓬꓹ ꓘꓳꓼ ꓞꓳ ꓡꓰ ꓢꓲ ꓦꓲ ꓟꓶ ꓘꓳꓼ ꓓꓳ ꓡ ꓡꓳ꓿ ꓬꓲ-ꓢꓷ-ꓡꓰ ꓐꓴ ꓙꓽ ꓪꓳ ꓡꓳ ꓪꓯꓼ ꓟꓲ ꓮꓽ ꓙꓵ ꓫꓴ꓾ ꓬꓲ ꓪꓽ ꓐꓴ ꓙꓴ ꓙ ꓐꓴˍ ꓟꓲ ꓮꓽ ꓙꓵ ꓫꓵ ꓢꓲ ꓬꓲ ꓪꓽ ꓐꓴ ꓠꓬ ꓥꓳ ꓡꓳꓸ ꓓꓴ ꓟꓽ ꓞꓳ ꓗꓷ ꓡꓰ ꓔꓬ ꓡꓳ꓿ ꓕꓱ ꓟ ꓠꓬ ꓬꓲ ꓪꓽ ꓐꓴ ꓡꓰ ꓪꓴ-ꓢ ꓔꓯ ꓟꓽ ꓠ ꓡꓳꓸ ꓟ ꓐꓰ ꓟꓽ ꓜꓲ ꓟꓽ ꓜꓳ ꓟ ꓪ ꓔꓲ ꓬꓰ ꓧꓹ ꓪꓴꓸ ꓠꓬꓲ ꓪꓴ-ꓢ ꓡꓰ ꓬꓲ ꓪꓽ ꓔꓬ ꓟ ꓟꓵ ꓔꓯ ꓜꓴ ꓡꓰ ꓝꓲˍ ꓟ ꓟꓶ ꓦ ꓟꓽ ꓦ ꓡ ꓝꓲ ꓟ ꓥ ꓡꓳ꓿ ꓪ ꓔꓲ ꓬꓰ ꓧꓹ ꓠꓬ ꓪꓴ-ꓢ ꓔꓯ ꓠꓲꓹ ꓞꓳˍ ꓡꓳ꓿ ꓝꓮꓲ ꓬꓲ ꓠꓬ ꓪꓴ-ꓢ ꓬꓲ ꓟꓷꓽ ꓠꓷꓹ ꓝꓸ ꓢꓴ ꓥ ꓟ ꓬꓲ-ꓡꓲ-ꓬ ꓔꓯ ꓟꓲ ꓠꓲꓹ ꓞꓳˍ ꓡꓳ꓿ ꓕꓲ ꓠꓬꓲ ꓞꓳꓹ ꓕꓯ ꓬꓲ-ꓡꓲ-ꓬ ꓠꓬ ꓪꓴ-ꓢ ꓡꓰ ꓮ ꓡꓲ ꓬꓰˍ ꓐꓰ ꓬꓲ ꓔꓬ ꓟ ꓔꓯ ꓐꓯ ꓘꓶ ꓠꓹ ꓟ ꓪ ꓔꓲ ꓬꓰ ꓧꓹ ꓟꓲ ꓙ ꓗꓪ ꓙꓰˍ ꓡꓳ꓿ ꓪ ꓔꓲ ꓡꓰ ꓬꓲ-ꓡꓲ-ꓬ ꓔꓯ ꓟꓳꓻ ꓡꓰ ꓠꓬ ꓮꓽ ꓘꓶꓸ ꓠꓲꓹ ꓟ ꓦꓶ ꓓꓳ ꓡ ꓢꓲ ꓠꓴ ꓠꓬ ꓮꓸ ꓫꓵ ꓠꓲꓹ ꓫꓵˍ ꓡ꓾ ꓠꓴ ꓠꓽ ꓫꓵꓽ ꓪꓴ ꓒꓵꓽ ꓡ ꓝꓲ ꓢꓴ ꓥꓳ ꓐꓰ ꓐꓯ ꓡꓳ꓿ ꓖꓳ ꓕꓯ ꓬꓲ-ꓡꓲ-ꓬ ꓡꓰ ꓪ ꓔꓲ ꓔꓯ ꓜꓲꓽ ꓞꓶꓻ ꓡꓰ ꓡꓳꓸ ꓠꓬꓲ ꓢꓲ ꓥꓪ ꓠꓽ ꓫꓵꓽ ꓪꓴ ꓧꓪ ꓐꓰ ꓡ ꓡꓳ ꓫꓴ ꓟꓽ ꓥ꓿ ꓪ ꓔꓲꓳ꓾ ꓠꓴ ꓠꓬ ꓪꓴ-ꓢ ꓔꓯ ꓡꓳ ꓒꓰ ꓗꓷ ꓢꓲ ꓢꓲ ꓐꓬꓱꓽ ꓔꓯ ꓪꓴꓸ ꓓꓵ ꓕꓱ ꓗꓷꓳ꓿ ꓬꓲꓻ ꓧꓳꓽ ꓧꓪ ꓪꓴ-ꓢ ꓡꓰ ꓕꓲ ꓣꓳˍ ꓟ ꓪꓴ-ꓢ ꓥ ꓟ ꓬꓲ ꓡꓰ ꓠꓴ ꓔꓯ ꓟꓳꓸ ꓖꓶ ꓡ ꓥꓳ꓿ ꓖꓳ ꓡꓱ ꓠꓬꓲ ꓑꓸ ꓡꓰ ꓪꓴ-ꓢ ꓬꓲ ꓟꓷꓽ ꓠꓷꓹ ꓝꓸ ꓢꓴ ꓮꓽ ꓙꓵ ꓔꓯ ꓠꓴ ꓐꓰ ꓕꓲ ꓪꓽ ꓧꓳꓽ ꓔꓯꓹ ꓡ ꓢꓲ ꓘꓹ ꓟꓵ ꓡꓱ ꓪꓽ ꓝꓲ ꓗꓪ ꓝꓲ ꓡꓯ꓿ ꓖꓳ ꓗꓪ ꓪꓴ-ꓢ ꓮ ꓡꓲ ꓕꓲ ꓣꓳ ꓟ ꓠꓬ ꓪꓴ-ꓢ ꓚꓱꓹ ꓥ ꓟ ꓔꓯ ꓡꓯꓽ ꓘꓳ ꓡꓯ ꓐꓰ ꓐꓯ ꓖꓶˍ ꓡꓳ꓿ ꓘꓹ ꓟꓵ ꓡꓱ ꓪꓽ ꓝꓲ ꓗꓪ ꓛꓲ ꓬꓰ ꓕꓯ ꓬꓲ-ꓡꓲ-ꓬ ꓠꓬ ꓬꓲ ꓧꓳꓽ ꓧꓪ ꓪꓴ-ꓢ ꓐꓱ ꓶ ꓔꓲ ꓖꓶ ꓖꓳ ꓕꓲ ꓟ ꓝꓲ ꓗꓷ ꓢꓲ ꓑꓸ ꓡꓰ ꓢꓲ ꓐꓱ ꓶ ꓔꓲ ꓖꓳ ꓕꓲ ꓟ ꓫꓸ ꓠꓹ ꓟ ꓑꓸ ꓡꓰ ꓬꓲ ꓟꓷꓽ ꓠꓷꓹ ꓝꓸ ꓢꓴ ꓐꓴ ꓔꓯ ꓐꓯ ꓖꓶˍ ꓡꓳ꓿ ꓝꓮꓲ ꓬꓲ-ꓡꓲ-ꓬ ꓡꓰ ꓕꓱ ꓗꓪ ꓮꓸ ꓠꓬꓲ ꓑꓸ ꓠꓬꓲ ꓟ ꓔꓯ ꓠꓴ ꓪꓽ ꓔꓲ ꓖꓴ ꓐꓱ ꓶ ꓕꓲ ꓟ ꓥꓪ ꓐꓱ ꓶ ꓕꓲ ꓟ ꓗꓷˍ ꓥꓳ꓿ ꓖꓳ ꓡꓱ ꓢꓲ ꓠꓴ ꓪꓽ ꓟꓲ ꓠꓴ ꓪꓽ ꓪꓴ-ꓢ ꓔꓯ ꓪꓽ ꓘꓴ꓾ ꓥꓪ ꓟꓲ ꓔꓲ ꓣꓳˍ ꓟ ꓔꓱꓹ ꓚꓵˍ ꓟ ꓥꓪ ꓪꓴ-ꓢ ꓔꓯ ꓪꓽ ꓘꓴˍ ꓥꓳ꓿ ꓬꓲꓻ ꓧꓳꓽ ꓧꓪ ꓪꓴ-ꓢ ꓠꓬ ꓪꓴ-ꓢ ꓚꓱꓹ ꓚꓱꓹ ꓥ ꓕꓯ ꓠꓽ ꓔꓲ ꓖꓳ ꓕꓱ ꓟ ꓔꓯ ꓟꓴꓽ ꓗꓪ ꓗꓪ ꓐꓰ ꓮꓸ ꓔꓳꓸ ꓬꓯꓼ ꓡ ꓝꓲ ꓢꓲ ꓔꓲ ꓓꓴ ꓠꓬ ꓞꓳ ꓖꓳ ꓡꓰˍ ꓥꓳ꓿ ꓑꓸ ꓡꓰ ꓠꓬ ꓪꓴ-ꓢ ꓚꓱꓹ ꓚꓱꓹ ꓥ ꓕꓯ ꓠꓽ ꓬꓲ ꓥ ꓟꓲ ꓟꓴꓽ ꓗꓪ ꓗꓪ ꓐꓰ ꓮꓸ ꓔꓳꓸ ꓬꓯꓼ ꓡ ꓝꓲ ꓢꓲ ꓔꓲ ꓓꓴ ꓔꓯ ꓞꓳ ꓞꓳ ꓖꓳ ꓡꓰˍ ꓥꓳ ꓐꓰ ꓐꓯ ꓖꓶˍ ꓡꓳ꓿ ꓖꓳ ꓕꓯ ꓑ-ꓡꓲ ꓬꓲꓼ ꓟꓷꓽ ꓠꓷꓹ ꓝꓸ ꓢꓴ ꓐꓴ ꓡꓰ ꓬꓲ-ꓡꓲ-ꓬ ꓐꓯˍ ꓟ ꓙꓳˍ ꓡꓳ ꓐꓰ ꓒꓳꓹ ꓖꓶˍ ꓡꓳ꓿ ꓖꓳ ꓡꓱ ꓠꓬꓲ ꓬꓲ ꓪꓽ ꓐꓴ ꓔꓯ ꓪꓴꓸ ꓔꓴˍ ꓡꓳ꓿ ꓑ-ꓡꓲ ꓬꓲꓼ ꓟꓷꓽ ꓠꓷꓹ ꓝꓸ ꓢꓴ ꓐꓴ ꓠꓬ ꓬꓲ ꓪꓽ ꓪꓴ-ꓢ ꓔꓯ ꓘꓴꓽ ꓢꓲ ꓪꓽ ꓘꓴˍ ꓡꓳ꓿ ꓝꓮꓲ ꓬꓲ ꓪꓽ ꓠꓬ ꓬꓲ ꓪꓽ ꓖꓳ ꓓꓴ ꓔꓯ ꓮꓸ ꓕꓽ ꓪꓴꓸ ꓒꓲꓹ ꓡꓰ ꓗꓸ ꓠꓬꓲ ꓬꓲꓼ ꓢꓲ ꓪꓽ ꓘꓴˍ ꓡꓳ꓿ ꓖꓳ ꓡꓱ ꓥ ꓟꓲ ꓮꓸ ꓫꓵˍ ꓟꓲ ꓟꓽ ꓒꓱ ꓡ ꓠꓬꓲ ꓮꓽ ꓘꓶꓸ ꓐꓰ ꓮꓽ ꓘꓶꓸ ꓘꓴꓻ ꓠꓬꓲ ꓥꓳ ꓠꓬꓲ ꓬꓰˍ ꓡꓳ꓿ ꓖꓳ ꓡꓱ ꓥ ꓟꓲ ꓑ-ꓡꓲ ꓪꓴ-ꓢ ꓠꓬ ꓬꓲ ꓪꓽ ꓔꓯ ꓟꓽ ꓓꓽ ꓔꓳꓹ ꓖꓶ ꓡ꓿ ꓬꓲ ꓪꓽ ꓐꓴ ꓠꓬ ꓠꓯꓼ ꓠꓯꓼ ꓗꓪ ꓐꓰ ꓟꓶꓽ ꓘꓶꓽ ꓞꓲ ꓗꓪ ꓛꓲ ꓘꓴꓻ ꓔꓬ ꓟꓲ ꓬꓲ ꓪꓽ ꓔꓯ ꓟꓽ ꓓꓽ ꓔꓳꓹ ꓖꓶ ꓡ꓿ ꓕꓱ ꓕꓲ ꓧꓪꓹ ꓗꓪ ꓠꓬ ꓬꓲ-ꓡꓲ-ꓬ ꓡꓰ ꓪꓽ ꓘꓴˍ ꓟ ꓙꓵꓹ ꓛꓲ ꓡꓺꓳ꓿ ꓖꓳ ꓡꓱ ꓠꓬꓲ ꓬꓲ ꓠꓬ ꓬꓲ ꓔꓲ ꓖꓴ ꓗꓪ ꓬꓲ ꓚꓬ 12 ꓑꓳ ꓧꓳꓽ ꓝꓲ ꓢꓲ ꓔꓲ ꓖꓴ ꓗꓪ ꓟ ꓢꓲˍ ꓐꓰ ꓔꓲ ꓓꓴ ꓔꓯ ꓒ ꓡꓰ ꓝꓲˍ ꓡꓳ꓿ ꓬꓲ ꓚꓬ ꓒ ꓓꓹ ꓟ ꓗꓪ ꓮꓸ ꓔꓳꓸ ꓞꓳ ꓖꓴ ꓡꓰ ꓠꓹ ꓟ ꓠꓽ ꓒꓱ ꓡ ꓟꓽ ꓓ ꓡꓳ ꓫꓴ ꓥꓳ꓿ ꓖꓳ ꓡꓱ ꓠꓬꓲ ꓬꓲ-ꓡꓲ-ꓬ ꓡꓰ ꓪꓴ-ꓢꓺꓳ ꓕꓱ ꓗꓪ ꓚꓲ ꓞꓹ ꓟ ꓑ ꓫꓬꓼ ꓐꓴˍ ꓟꓲ ꓠꓴ ꓠꓽ ꓪꓴ-ꓢ ꓚꓱꓹ ꓥ ꓟ ꓐꓰ ꓠꓴ ꓠꓬ ꓬꓲ ꓪꓽ ꓔꓯ ꓓꓴꓽ ꓙ ꓒꓳꓹ ꓡꓰ ꓡ ꓞꓲ ꓠꓲꓹ ꓫꓵˍ ꓟ ꓔꓯ ꓢꓷꓸ ꓡꓰ ꓠꓹ ꓟ ꓥꓪ ꓘꓴꓽ ꓘꓶꓽ ꓔꓯ ꓓꓽ ꓔꓳꓹ ꓖꓶ ꓡꓯ ꓐꓰ ꓪꓽ ꓘꓴˍ ꓡꓳ꓿ ꓖꓳ ꓕꓯ ꓞꓻ ꓐꓰ ꓟꓴꓽ ꓗꓪ ꓒꓴ ꓡ ꓢꓲ ꓮꓸ ꓔꓳꓸ ꓕꓲ ꓟ ꓠꓬ ꓬꓲ-ꓡꓲ-ꓬ ꓬꓲ ꓔꓲ ꓖꓴ ꓗꓪ ꓬꓯꓼ ꓞꓲ ꓡ ꓡꓳ꓿ ꓮꓸ ꓔꓳꓸ ꓖꓳ ꓟ ꓠꓬ ꓔꓲ ꓓꓴ ꓧꓪꓽ ꓐꓰ ꓢꓲˍ ꓐꓰ ꓔꓲ ꓖꓴ ꓜꓶꓻ ꓔ ꓟ ꓡꓳ ꓓꓰˍ ꓐꓰ ꓔꓲ ꓖꓴ ꓚꓳ ꓡꓳ ꓗꓪ ꓟ ꓠꓱꓸ ꓦꓱꓽ ꓔꓯ ꓑꓬꓽ ꓖꓴ ꓡꓰ ꓝꓲˍ ꓡꓳ꓿ ꓝꓮꓲ ꓔꓲ ꓖꓴ ꓚꓳ ꓡꓳ ꓗꓪ ꓟ ꓬꓲꓻ ꓙꓬˍ ꓟꓲ ꓫꓱꓽ ꓡꓰ ꓗꓳ꓿ ꓖꓳ ꓟ ꓔꓯ ꓜꓲꓽ ꓞꓹ ꓟ ꓑ ꓫꓬꓼ ꓐꓴ ꓟꓳꓻ ꓡꓰ ꓠꓬ ꓟꓳꓼ ꓡꓰ ꓢꓲ ꓬꓲ ꓧꓳꓽ ꓧꓪ ꓡꓰ ꓪꓴ-ꓢ ꓥ ꓐꓷ꓾ ꓬꓲ ꓕꓲ ꓣꓳˍ ꓡꓰ ꓢꓲ ꓒꓽ ꓥ ꓐꓷ ꓐꓯ ꓡꓳ꓿ ꓑ ꓫꓬꓼ ꓐꓴ ꓡꓰ ꓬꓲ ꓪꓽ ꓛꓬꓻ ꓗꓷ ꓟ ꓔꓯ ꓢꓷꓸˍ ꓠꓬꓲ ꓬꓲ ꓪꓽ ꓝꓴꓲ ꓗ ꓗꓷ ꓟꓶ ꓠꓹ ꓟ ꓪꓴ-ꓢ ꓔꓯ ꓓꓰꓽˍ ꓡꓳ꓿ ꓖꓳ ꓕꓲ ꓠꓬꓲ ꓗꓪ ꓡꓰ ꓬꓲ-ꓡꓲ-ꓬ ꓐꓰ ꓬꓲ-ꓢꓷ-ꓡꓰ ꓐꓴ ꓠꓬ ꓪꓴ-ꓢ ꓔꓯ ꓠꓲꓹ ꓜꓳˍ ꓟ ꓑ-ꓡꓲ ꓟꓷꓽ ꓠꓷꓹ ꓝꓸ ꓢꓴ ꓐꓴ ꓔꓯ ꓢꓰꓼ ꓗꓷˍ ꓡꓳ꓿ ꓬꓲ ꓪꓽ ꓐꓴ ꓡꓰ ꓥꓳ ꓡꓲ ꓟ ꓙ ꓖꓴ ꓗꓪ ꓧꓳꓽ ꓣꓱꓽ ꓢꓴ ꓝꓮꓲ ꓟꓽ ꓓꓳ ꓡ ꓠꓹ ꓟ ꓬꓰ ꓗꓷꓳ꓿ ꓑ-ꓡꓲ ꓠꓬ ꓢꓯꓼ ꓟꓬ ꓟꓽ ꓞꓳ ꓟꓽ ꓢꓯꓸ ꓓꓻ ꓟ ꓗꓸ ꓞꓲ ꓪꓰ ꓫꓬꓹ ꓔ ꓟ ꓬꓲ ꓐꓱꓽ ꓘꓴ ꓕꓲ ꓟ ꓡꓰ ꓥ ꓡꓳ꓿ ꓖꓳ ꓡꓱ ꓥ ꓟꓲ ꓪꓴ-ꓢ ꓠꓬ ꓪꓴ-ꓢ ꓚꓱ ꓚꓱ ꓥ ꓟ ꓔꓯ ꓬꓲ-ꓢꓷ-ꓡꓰ ꓡ ꓞꓳ ꓮꓽ ꓙꓵ ꓠꓬ ꓖꓳ ꓕꓲ ꓠꓬꓲ ꓗꓪ ꓡꓰ ꓟꓳꓻ ꓡꓰꓳ꓿ ꓮ ꓟꓶ ꓐꓯ ꓟꓴ ꓖꓶ ꓗꓷ ꓟ ꓠꓬ ꓢꓲꓽ ꓫꓬ ꓕꓳ ꓶ ꓗꓪ ꓟ ꓟꓷꓽ ꓠꓷꓹ ꓝꓸ ꓒ ꓬꓲ-ꓡꓲ-ꓬ ꓟꓸ ꓟꓲ ꓥ ꓡꓳ꓿ ꓠꓽ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ ꓪ꓿